ꓮꓽ ꓙꓵ ꓢꓴ ꓔꓯ ꓧꓪꓸ ꓧꓪ꓿ ꓟꓲ ꓟꓲ ꓛꓳꓼ ꓦ ꓟ 29 ꓠꓬꓲ ꓠꓬ ꓢꓲ ꓒꓽ ꓬꓰ-ꓢꓴ ꓝꓲ ꓓꓴ ꓒꓲ-ꓕꓱˍ ꓐꓰ ꓝꓲ ꓓꓴ ꓒꓳ-ꓡꓳ ꓑꓮꓽ ꓦꓬꓼ ꓠꓬꓲ ꓥ ꓡꓳ꓿ ꓢꓲ ꓒꓽ ꓬꓰ-ꓢꓴ ꓝꓲ ꓓꓴ ꓒꓲ-ꓕꓱ ꓠꓬ ꓢꓲ ꓒꓽ ꓬꓰ-ꓢꓴ ꓝꓲ ꓓꓴ 12 ꓪꓽ ꓔꓯ ꓧꓳꓽ ꓪꓴꓸ ꓟꓴ ꓢꓴ ꓕꓲ ꓪꓽ ꓥ ꓡꓳ꓿ ꓝꓲ ꓓꓴ ꓒꓲ-ꓕꓱ ꓠꓬ ꓖ-ꓡꓲ-ꓡꓲ ꓟꓴꓽ ꓗꓪ ꓥꓪ ꓧꓪ ꓢꓲ ꓔꓬ ꓢꓴ ꓕꓲ ꓪꓽ ꓥ ꓡꓳ꓿ ꓢꓲ ꓒꓽ ꓬꓰ-ꓢꓴ ꓙꓲ-ꓢꓴ ꓠꓬ ꓬꓲ ꓔꓯ ꓟꓳꓻ ꓗꓸ ꓠꓯ ꓢꓲ ꓒꓽ ꓬꓰ-ꓢꓴ ꓗꓸ ꓠꓯꓸ ꓢꓲ ꓗꓪ ꓛꓳ ꓢꓴ ꓕꓲ ꓪꓽ ꓥ ꓡꓳ꓿ ꓖ-ꓡꓲ-ꓡꓲ ꓬꓲꓻ ꓡꓴꓽ ꓐꓱ ꓘꓶꓽ ꓗꓪ ꓬꓰ-ꓢꓴ ꓫꓱꓽ ꓔꓬ ꓕꓯ ꓢꓲ-ꓟꓴ ꓐꓰ ꓬꓲ ꓠꓬꓲ ꓤ ꓮꓠ-ꓓꓷ-ꓣꓳ ꓠꓬ ꓥꓪꓸ ꓧꓪ ꓢꓴ ꓥ ꓠꓬꓲ ꓬꓲꓻ ꓡꓴꓽ ꓐꓱ ꓗꓪ ꓥꓪꓸ ꓓꓳꓽ ꓔꓬ ꓕꓯ ꓬꓰ-ꓢꓴ ꓟꓳꓻˍ ꓡꓳ꓿ ꓬꓲ ꓡꓲꓽ ꓬꓲ ꓪꓽ ꓔꓯ ꓥꓪ ꓔꓯ ꓛꓳ ꓡꓯ꓾ ꓠꓴ ꓪꓽ ꓔꓯ ꓥꓪ ꓡꓲꓽ ꓡ ꓞꓳ ꓧꓪ ꓢꓴ ꓒꓬꓱꓼ ꓡ ꓝꓲˍ ꓥꓳ ꓐꓯ ꓖꓶˍ ꓡꓳ꓿ ꓬꓳ-ꓦ ꓕꓳ ꓶ 21 ꓕꓱ 15 ꓝꓲꓸ ꓗꓪ ꓟꓳꓻ ꓪ ꓓꓻ ꓟ ꓥ ꓡꓳ꓿ ꓥꓪ ꓝꓮꓲ ꓠꓴ ꓪꓽ ꓔꓯ ꓐꓯ ꓖꓶˍ ꓠꓬꓲ ꓠꓴ ꓠꓽ ꓒꓲ-ꓕꓱ ꓥꓳ꓿ ꓡꓳ ꓓꓰ ꓕꓱ ꓟ ꓕꓯꓽ ꓢꓲ ꓗꓪ ꓥꓪ ꓘꓴ ꓜꓲ ꓞꓳ ꓜꓶꓽ ꓔ ꓬꓰˍ ꓥꓳ꓿ ꓫꓵꓻ ꓓꓴꓽ ꓬꓲ ꓪꓽ ꓠꓬꓲˍ ꓟ ꓡꓰ ꓥꓪ ꓘꓴ ꓜꓲ ꓞꓳ ꓔꓯ ꓧꓪꓸ ꓡꓰ ꓟꓽ ꓘꓴ꓿ ꓟ-ꓕꓲ ꓕꓳ ꓶ 16 ꓕꓱ 17 ꓝꓲꓸ ꓗꓪ ꓟꓳꓻ ꓪ ꓓꓻ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓬꓲ ꓔꓶ ꓔ ꓟ ꓘꓴ ꓜꓲ ꓞꓳ ꓔꓯ ꓝꓲ ꓓꓴ ꓒꓲ-ꓕꓱ ꓔꓯ ꓧꓳꓽ ꓪꓴꓸ ꓟꓴ ꓢꓴ ꓪꓴꓸ ꓓꓵ ꓡꓱꓽ ꓢꓴ ꓙꓵꓽ ꓪ ꓔꓯ ꓖꓶ ꓔ ꓟ ꓥ ꓡꓳ꓿ ꓝꓲ ꓓꓴ ꓒꓲ-ꓕꓱ ꓠꓬ ꓢꓲ ꓒꓽ ꓬꓰ-ꓢꓴ ꓙꓲ-ꓢꓴˍ ꓐꓰ ꓕꓲ ꓪꓺꓼ ꓮ ꓕꓯ ꓥ ꓟꓲꓽ ꓔꓬ ꓢꓴ ꓕꓲ ꓪꓽ ꓥ ꓡꓳ꓿ ꓝꓲ ꓓꓴ ꓒꓲ-ꓕꓱ ꓠꓬ ꓢꓲ ꓒꓽ ꓬꓰ-ꓢꓴ ꓙꓲ-ꓢꓴ ꓔꓯ ꓢ ꓧꓪꓹ ꓒꓬꓹ ꓗꓷˍ ꓡꓳ꓿ ꓢꓲ ꓒꓽ ꓬꓰ-ꓢꓴ ꓙꓲ-ꓢꓴ ꓡꓰ ꓝꓲ ꓓꓴ ꓒꓲ-ꓕꓱ ꓔꓯ ꓠꓴ ꓥꓪ ꓔꓯ ꓠꓲꓹ ꓠꓴˍ ꓡ ꓐꓰ ꓠꓽ ꓠꓬꓲˍ ꓡꓳ꓿ ꓖꓳ ꓕꓯ ꓝꓲ ꓓꓴ ꓒꓲ-ꓕꓱ ꓠꓬ ꓬꓲ ꓪꓽ ꓠꓯꓼ ꓙ ꓙꓽ ꓗꓷˍ ꓠꓬ ꓬꓰ-ꓢꓴ ꓡꓰ ꓢꓲ-ꓟꓴ ꓒꓲ-ꓕꓱ ꓬꓳ-ꓦ ꓬꓲ ꓮ ꓐꓲ ꓢꓲ-ꓟꓴ ꓕꓱ ꓟꓬ ꓕꓯꓽ ꓢꓲ ꓠꓴ ꓥꓪ ꓔꓯ ꓠꓲꓹ ꓠꓴˍ ꓡ ꓐꓰ ꓠꓽ ꓠꓬꓲˍ ꓕꓯ ꓬꓲ ꓡꓰ ꓥꓳ ꓢꓲ ꓒꓽꓳ ꓠꓴ ꓔꓯ ꓥꓪ ꓠꓲꓹ ꓠꓴˍ ꓟ ꓠꓴ ꓢꓷꓸˍ ꓡꓳ꓿ ꓬꓰ-ꓢꓴ ꓡꓰ ꓬꓲ ꓔꓯ ꓥꓪ ꓮ ꓣꓳ ꓔꓯ ꓚꓸ ꓖꓶ ꓐꓯˍ ꓡꓳ꓿ ꓬꓳ-ꓦ ꓕꓳ ꓶ 21 ꓕꓱ 15 ꓝꓲꓸ ꓗꓪ ꓟꓳꓻ ꓪ ꓓꓻˍ ꓟ ꓥ ꓡꓳ꓿ ꓢꓲ ꓒꓽ ꓬꓰ-ꓢꓴ ꓙꓲ-ꓢꓴ ꓟꓴꓽ ꓗꓪ ꓗꓪ ꓓꓯ ꓙꓰ ꓗꓸ ꓠꓯ ꓝꓲ ꓓꓴ ꓒꓲ-ꓕꓱ ꓠꓬ ꓝꓲ ꓓꓴ 12 ꓪꓽ ꓗꓪ ꓟ ꓢꓲ ꓒꓽ ꓬꓰ-ꓢꓴ ꓔꓯ ꓪꓴꓽ ꓙꓽ ꓗꓷ ꓢꓴ ꓬꓴ-ꓓ ꓬꓲ ꓛꓲ ꓝꓲ ꓓꓴ ꓕꓲ ꓪꓽ ꓫꓵꓻ ꓚꓰꓹ ꓢꓲ ꓝꓲ ꓓꓴ ꓟ-ꓔꓲ-ꓬ ꓔꓯ ꓫꓵꓻ ꓚꓰꓹ ꓢꓲ ꓘꓴ ꓜꓲ ꓞꓳ ꓔꓯ ꓪꓴꓽ ꓪꓴꓸ ꓟꓴ ꓔꓬ ꓡꓳ꓿ ꓝꓲ ꓓꓴ ꓒꓲ-ꓕꓱ ꓠꓬ ꓢꓲ ꓒꓽ ꓬꓰ-ꓢꓴ ꓙꓲ-ꓢꓴ ꓠꓬ ꓟꓲ ꓠꓯ ꓗꓪ ꓚꓱꓹ ꓙꓳ ꓢꓴ ꓔꓯ ꓚꓱꓹ ꓙ ꓢꓴ ꓥꓳ ꓐꓰ ꓟ ꓠ ꓠꓽ ꓮ ꓕꓯ ꓥ ꓟꓲ ꓶꓼ ꓓꓳ ꓫꓵꓹ ꓓꓳ ꓔꓯ ꓚ ꓟꓸ ꓖꓶ ꓢꓴ ꓕꓲ ꓪꓽ ꓥ ꓡꓳ꓿ AD 45 ꓘꓳꓼ ꓕꓯ ꓙꓱ-ꓣꓴ-ꓢ-ꓡꓱ ꓗꓪ ꓖꓪꓽ ꓙꓱ ꓜꓲ ꓓꓴ ꓓꓽ ꓟ ꓬꓲꓼ ꓢꓲ ꓠꓬꓲ Council of Jerusalem ꓖꓪꓽ ꓙꓱ ꓜꓲ ꓓꓴ ꓓꓽ ꓟ ꓬꓲꓼ ꓗꓷ ꓗꓸ ꓠꓯ ꓝꓲ ꓓꓴ ꓒꓲ-ꓕꓱ ꓠꓬ ꓶꓼ ꓓꓳ ꓫꓵꓹ ꓓꓳ ꓚ ꓟꓸ ꓖꓶ ꓠꓹ ꓟ ꓐꓱ ꓶ ꓣꓳ-ꓟ ꓡꓳ ꓒꓱ ꓗꓪ ꓙꓰ ꓡꓰꓳ꓿ ꓝꓲ ꓓꓴ ꓒꓲ-ꓕꓱ ꓔꓯ AD 64 ꓘꓳꓼ ꓕꓯ ꓠꓯ-ꓣꓳ ꓪ ꓔꓲ ꓠꓬ ꓘꓴ ꓜꓲ ꓞꓳ ꓔꓯ ꓮꓽ ꓟꓬꓹ ꓛꓲ ꓫꓸ ꓟꓴ ꓫꓸ ꓛꓲ ꓬꓰ ꓢꓲ ꓪꓴ-ꓢ ꓦ ꓡꓱ ꓢꓴ ꓔꓯ ꓢꓰꓼ ꓟ ꓕꓲ ꓙꓵꓹ ꓥ ꓡꓳ꓿ ꓖꓳ ꓕꓲ ꓙꓵꓹ ꓗꓪ ꓝꓲ ꓓꓴ ꓒꓲ-ꓕꓱ ꓥ ꓟꓲ ꓖꓳ-ꓡ-ꓖꓳ-ꓞ ꓪꓽ ꓚꓲ ꓗꓪ ꓢꓲ ꓒꓽ ꓬꓰ-ꓢꓴ ꓙꓲ-ꓢꓴ ꓮ ꓡꓲ ꓐꓰ ꓡꓯꓼ ꓐꓳ ꓔꓶꓸ ꓓꓴ ꓗꓪ ꓪꓴꓸ ꓔꓲ ꓑ ꓢꓲ ꓝꓲ ꓓꓴ ꓒꓲ-ꓕꓱ ꓔꓯ ꓢꓰꓼ ꓗꓷꓳ꓿ ꓝꓲ ꓓꓴ ꓒꓳ-ꓡꓳ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓡ ꓗꓸ ꓠꓯ ꓮꓽ ꓟꓬꓹ ꓛꓲ ꓙꓵꓻ ꓠꓲꓹ ꓛꓳ ꓢꓴ ꓕꓲ ꓪꓽ ꓥ ꓡꓳ꓿ ꓝꓲ ꓓꓴ ꓒꓳ-ꓡꓳ ꓠꓬ ꓟꓽ ꓒꓳꓹ ꓡꓰ ꓟ ꓕꓲ ꓙꓵꓹ ꓗꓪ ꓓ-ꓪꓴ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓢꓰꓼ ꓢꓴ ꓕꓲ ꓪꓽ ꓥ ꓡꓳ꓿ ꓖꓳ ꓕꓲ ꓙꓵꓹ ꓗꓪ ꓬꓲ ꓠꓬ ꓔ-ꓟ-ꓢꓷ ꓡꓳ ꓒꓱ ꓗꓪ ꓙꓰ ꓢꓲ ꓠꓬꓲ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓔ-ꓟ-ꓢꓷ ꓡꓳ ꓒꓱ ꓗꓪ ꓙꓰ ꓢꓲ ꓠꓬꓲ ꓚ ꓖꓴ ꓕꓲ ꓕꓱ ꓗꓪ ꓢꓲ ꓒꓽ ꓬꓰ-ꓢꓴ ꓙꓲ-ꓢꓴ ꓡꓰ ꓘꓴ ꓢꓯꓼ ꓔꓯ ꓑ ꓙꓽ ꓢꓷꓸ ꓡꓰ ꓓꓴ ꓔꓯ ꓟꓳꓻ ꓖꓶ ꓢꓲ ꓬꓲ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓡ ꓢꓴ ꓕꓲ ꓪꓽ ꓥ ꓡꓳ꓿ ꓖꓳ ꓕꓯ ꓞꓼ ꓐꓰ ꓬꓲ ꓟꓬ ꓢꓶꓽ ꓗꓪ ꓐꓰ ꓬꓲ ꓓꓴ ꓮ ꓡꓲ ꓐꓰ ꓗꓹ ꓟ ꓕꓲ ꓫꓵꓽ ꓞꓲ ꓡꓰ ꓠꓬꓲ ꓠꓬꓲ ꓟꓳꓻ ꓡꓺꓳ꓿ ꓖꓳ ꓡꓱ ꓠꓬꓲ ꓬꓲ ꓔꓴ ꓡ ꓢꓲ ꓗꓳꓸ ꓓꓵꓽ ꓔꓲꓹ ꓟꓶˍ ꓡꓳ꓿ ꓖꓳ ꓡꓱ ꓢꓲ ꓙꓽ ꓙꓽ ꓗꓷ ꓠꓬ ꓢꓯꓼ ꓙꓳ ꓡ ꓡꓳ꓿ ꓝꓲ ꓓꓴ ꓕꓳ ꓶ 9 ꓕꓱ 18 ꓝꓲꓸ ꓗꓪ ꓟꓳꓻ ꓓꓻ ꓟ ꓥ ꓡꓳ꓿ ꓝꓲ ꓓꓴ ꓒꓳ-ꓡꓳ ꓠꓬ ꓮ-ꓫꓸ ꓐꓰ ꓖꓣꓲ ꓗꓴꓷꓼ ꓗꓪ ꓪꓴ-ꓢ ꓶꓼ ꓓꓳ ꓫꓵꓹ ꓓꓳ ꓔꓯ ꓮꓽ ꓟꓬꓹ ꓛꓲ ꓢꓯꓼ ꓕꓴ ꓢꓲ ꓚ ꓟꓸ ꓖꓶ ꓢꓴ ꓕꓲ ꓪꓽ ꓥ ꓡꓳ꓿ ꓝꓲ ꓓꓴ ꓒꓳ-ꓡꓳ ꓪꓴ-ꓢ ꓶꓼ ꓓꓳ ꓫꓵꓹ ꓓꓳ ꓚ ꓟꓸ ꓟ ꓗꓪ ꓬꓲ ꓛꓬ ꓟ ꓡꓳ ꓒꓱ ꓕꓲ ꓗ ꓡꓰ ꓕꓲ ꓗ ꓞꓳ ꓘꓹ ꓕꓲ ꓗ ꓡꓰ ꓕꓲ ꓗ ꓗꓪ ꓢꓲ ꓒꓽ ꓬꓰ-ꓢꓴ ꓙꓲ-ꓢꓴ ꓔꓯ ꓦ ꓡꓱ ꓡ ꓢꓴ ꓮꓽ ꓟꓬꓹ ꓛꓲ ꓙꓳ ꓡ ꓟ ꓟꓲ ꓥ ꓡꓳ꓿ ꓬꓲ ꓠꓬ ꓟꓽ ꓦ ꓡꓱ ꓢꓴ ꓔꓯ ꓮꓽ ꓟꓬꓹ ꓛꓲ ꓢꓯꓼ ꓕꓴ ꓢꓲ ꓪꓴ-ꓢ ꓶꓼ ꓓꓳ ꓫꓵꓹ ꓓꓳ ꓚ ꓟꓸ ꓖꓶ ꓢꓴ ꓝꓲ ꓓꓴ ꓕꓲ ꓪꓽ ꓟꓲ ꓥ ꓡꓳ꓿ ꓒꓳ-ꓡꓳ ꓡꓰ ꓐꓳ ꓔ ꓟ ꓢꓲꓽ ꓫꓬ ꓕꓳ ꓶ ꓮꓽ ꓟꓬꓹ ꓔꓯ ꓣꓳ ꓐꓳ ꓡꓳꓸ ꓟꓳꓻ ꓪ ꓓꓻ ꓟ ꓥ ꓡꓳ꓿ ꓝꓲ ꓓꓴ ꓒꓳ-ꓡꓳ ꓡꓰ ꓐꓳ ꓔ ꓟ ꓢꓲꓽ ꓫꓬ ꓕꓳ ꓶ ꓔꓯ ꓘꓶꓻ ꓫꓵꓽ ꓫꓵꓽ ꓗꓪ ꓗꓶ ꓔ ꓟ ꓥ ꓡꓳ꓿ ꓝꓲ ꓓꓴ ꓒꓳ-ꓡꓳ ꓠꓬ ꓬꓲ ꓟꓶꓽ ꓕꓲ ꓧꓶꓸ ꓙꓱ-ꓣꓴ-ꓢ-ꓡꓱ ꓡꓳ ꓒꓱ ꓗꓪ ꓮꓽ ꓟꓬꓹ ꓛꓲ ꓢꓯꓼ ꓕꓴ ꓢꓲ ꓪꓴ-ꓢ ꓶꓼ ꓓꓳ ꓫꓵꓹ ꓓꓳ ꓚ ꓠꓹ ꓟ ꓐꓱ ꓶ ꓬꓴ-ꓓ ꓞꓳ ꓫꓵꓽ ꓔꓬ ꓗꓪ ꓙꓰ ꓡꓰꓳ꓿ ꓖꓳ ꓗꓪ ꓬꓲ ꓔꓯ ꓬꓴ-ꓓ ꓡ ꓞꓳ ꓐꓴ ꓠꓬ ꓣꓴ ꓟꓶ ꓡꓰꓳ꓿ ꓒꓳ-ꓡꓳ ꓔꓯ ꓐꓯˍ ꓟ ꓠꓬ ꓒꓳ-ꓡꓳ ꓕꓱ ꓕꓲ ꓪꓽ ꓟ ꓠꓬ ꓪꓴ-ꓢ ꓟꓲ ꓔꓯ ꓟꓽ ꓒꓴꓽ ꓒꓴꓽ ꓟꓸ ꓟꓲ ꓚ ꓥ ꓐꓰ ꓐꓯ ꓢꓲ ꓝꓴꓲ ꓣꓴ ꓢꓲ ꓠꓬꓲ ꓒꓳ-ꓡꓳ ꓔꓯ ꓣꓴ ꓗꓷ ꓟ ꓟꓲ ꓥ ꓡꓳ꓿ ꓒꓳ-ꓡꓳ ꓠꓬ ꓣꓳ-ꓟ ꓡꓳ ꓒꓱ ꓐꓱ ꓓꓴꓽ ꓗꓪ ꓔꓬ ꓕꓯ ꓒꓳ-ꓡꓳ ꓗꓸ ꓠꓯꓸ ꓢꓲ ꓛꓳ ꓢꓴ ꓔꓲ-ꓟꓳ-ꓔꓲ ꓔꓯ ꓐꓳ ꓖꓶˍ ꓟ ꓠꓬ ꓥꓪ ꓢꓯꓼ ꓟꓬ ꓠꓬ ꓦꓳꓸ ꓔꓲꓸ ꓓꓴˍ ꓡꓰ ꓐꓰ ꓔꓲ ꓗꓷꓳ꓿ ꓥꓪ ꓫꓵꓻ ꓦꓬꓼ ꓠꓬꓲ ꓠꓬ ꓠꓶꓽ ꓡꓺꓳ꓿ ꓥꓪ ꓠꓬ ꓟꓯꓼ ꓘꓶꓻ ꓗꓪ ꓬꓲ ꓜꓲ ꓓꓶꓽ ꓡꓰ ꓘꓳ ꓫꓵꓸ ꓔꓷꓹ ꓡꓯꓼ ꓔꓯ ꓖꓴ ꓗꓪ ꓟꓲ ꓔꓷꓹ ꓡꓳꓹ ꓬꓰ ꓢꓲ ꓠꓬꓲ ꓙꓲ ꓚꓱꓹ ꓔꓯˍ ꓟꓲ ꓬꓲ ꓜꓲ ꓞꓳ ꓒꓴꓽ ꓗꓷꓳ꓿ 2 ꓕꓲ-ꓟꓳ-ꓕꓲ-ꓪꓴ 4 ꓕꓱ 6 ꓝꓲꓸ ꓗꓪ ꓐꓰ 7 ꓝꓲꓸ ꓗꓪ ꓟꓳꓻ ꓓꓻ ꓟ ꓥ ꓡꓳ꓿ ꓝꓲ ꓓꓴ ꓒꓳ-ꓡꓳ ꓔꓯ AD 64 ꓘꓳꓼ ꓕꓯ ꓮꓳ-ꓢꓲ-ꓔꓯ-ꓠꓲ ꓐꓯˍ ꓟ ꓟꓴꓽ ꓗꓪ ꓬꓳ-ꓓꓴ ꓔꓯ ꓛꓴꓽ ꓙꓳ ꓢꓴ ꓠꓬ ꓓꓶꓽ ꓗꓷꓳ꓿ ꓖꓳ ꓗꓪ ꓝꓲ ꓓꓴ ꓒꓳ-ꓡꓳ ꓥ ꓟꓲ ꓟꓲ ꓠꓯ ꓗꓪ ꓐꓰ ꓧꓪꓽ ꓗꓳ ꓓꓱꓽ ꓡꓳꓹ ꓬꓳ꓿ ꓝꓲ ꓓꓴ ꓐꓴ ꓔꓯ ꓧꓳꓽ ꓪꓴꓸ ꓟꓴ ꓢꓴ ꓝꓲ ꓓꓴ ꓒꓳ-ꓡꓳˍ ꓐꓰ ꓝꓲ ꓓꓴ ꓒꓲ-ꓕꓱ ꓠꓬ ꓪꓴ-ꓢ ꓶꓼ ꓓꓳ ꓫꓵꓸ ꓓꓳ ꓔꓯ ꓮꓽ ꓟꓬꓹ ꓛꓲ ꓢꓯꓼ ꓕꓴ ꓢꓲ ꓚ ꓟꓸ ꓖꓶ ꓢꓴ ꓝꓲ ꓓꓴ ꓠꓬꓲꓽ ꓪꓽ ꓥ ꓡꓳ꓿ ꓬꓲ ꓠꓬꓲꓽ ꓪꓽ ꓔꓯ ꓦ ꓡꓱ ꓢꓴ ꓪꓸ ꓔꓲꓸ ꓥ ꓟ ꓗꓳ-ꓢꓲ-ꓔꓯ-ꓔꓯ ꓠꓬ ꓮꓽ ꓟꓬꓹ ꓛꓲ ꓪꓴꓽˍ ꓟ ꓪꓽ ꓘꓴ ꓦꓲ ꓗꓪ ꓬꓲ ꓠꓬꓲꓽ ꓟ ꓫꓵꓽ ꓟꓳꓽ ꓔꓯ ꓔꓴ ꓦ ꓟ ꓟꓲꓽ ꓥ ꓡꓳ꓿ ꓮ ꓟꓶ ꓣꓳꓽ ꓔꓬ ꓟ ꓕꓲ ꓙꓵꓹ ꓗꓪ ꓠꓬ ꓪ-ꓔꓲ-ꓗꓷ ꓡꓳ ꓒꓱ ꓣꓳ-ꓟ ꓗꓪ ꓝꓲ ꓓꓴ ꓒꓲ-ꓕꓱˍ ꓐꓰ ꓝꓲ ꓓꓴ ꓒꓳ-ꓡꓳ ꓫꓵꓽ ꓟꓳꓽ ꓔꓯ ꓔꓴ ꓦ ꓟ ꓟꓲꓽ ꓥ ꓡꓳ꓿ ꓮ ꓟꓶ ꓣꓳꓽ ꓔꓬ ꓟ ꓕꓲ ꓙꓵꓹ ꓗꓪ ꓛꓲ ꓙꓳˍ ꓟ ꓥ ꓡꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿